ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓼ ꓔꓯ ꓠꓸ ꓠꓸ ꓢꓰꓼ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲ ꓠꓬꓲ ꓠꓽ ꓠꓲ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓕꓳ ꓕꓲ ꓕꓽ ꓟ ꓙꓵꓻ ꓠꓲꓹ ꓚꓱꓹ ꓟꓹ ꓟꓲ ꓢꓲ ꓚ ꓟꓳ ꓚ ꓚꓱꓹ ꓐꓰ ꓟꓴꓽ ꓗꓪ ꓡꓰ ꓫꓴ ꓔꓯ ꓣꓳ ꓐꓳ ꓠꓽ ꓠꓽ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓖꓳ ꓢꓲ ꓟꓲ ꓗꓪ ꓐꓰ ꓠꓬꓲ ꓠꓬꓲ ꓟ ꓢꓲ ꓫꓬ ꓕꓳ ꓝꓲ ꓔꓯ ꓕꓲ ꓕꓽ ꓖꓴ ꓩꓴ ꓡ ꓥꓳ꓿ ꓠꓽ ꓠꓽ ꓘꓳ ꓣꓴ ꓢꓲ ꓦ ꓢꓰ ꓪꓽ ꓣꓳ ꓓꓰ ꓬꓲ ꓡꓯ꓿ ꓬꓰ-ꓢꓴ ꓓꓴ ꓢꓴ ꓠꓯꓸ ꓗꓪ ꓠꓲꓹ ꓠꓯꓸ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲ ꓫꓬ ꓕꓳ ꓶ ꓥ ꓟ ꓟ-ꓕꓲ ꓕꓳ ꓶ 18 ꓕꓴ 1 ꓝꓲꓸ ꓗꓪ ꓐꓰ 5 ꓝꓲ ꓗꓪ ꓞꓲ꓾ 10 ꓝꓲ꓾ 12 ꓝꓲꓸ ꓗꓪ ꓐꓰ 14 ꓝꓲꓸ ꓗꓪ ꓞꓲ ꓗꓪ ꓢꓲ ꓒꓽ ꓬꓰ-ꓢꓴ ꓬꓲ ꓟꓸ ꓖꓶˍ ꓟ ꓗꓪ꓾ ꓟꓸ ꓖꓶˍ ꓟ ꓗꓪ ꓬꓲ ꓚꓱꓹ ꓢ ꓚꓱꓹ ꓔꓯ ꓣꓳ ꓟꓳꓻ ꓪ ꓡꓳ꓿ ꓬꓲ ꓪꓴꓸ ꓕꓲ ꓚꓱꓹ ꓟ ꓠꓬ ꓡꓳ ꓬꓰ ꓕꓲ ꓣꓳ ꓥ ꓠ ꓔ ꓡꓳ꓿ ꓠꓬꓲꓽ ꓚꓱꓹ ꓕꓲ ꓚꓱꓹ ꓟ ꓠꓬ ꓣꓱꓽ ꓙ ꓢꓴ ꓥ ꓠ ꓗꓹ ꓡꓳ꓿ ꓢ ꓚꓱꓹ ꓕꓲ ꓚꓱꓹ ꓟ ꓠꓬ ꓤ ꓠꓱ ꓤ ꓕꓲ ꓣꓳ ꓥ ꓠ ꓗꓹ ꓡꓳ ꓐꓰ ꓟ ꓥ ꓡꓳ꓿ ꓢꓲ ꓫꓬ ꓕꓳ ꓶ ꓔꓯ ꓧꓶꓸ ꓕꓯ ꓠꓽ ꓠ ꓓꓴ ꓬꓲꓼ ꓡꓯ꓿ ꓖꓳ ꓕꓲ ꓝꓲꓸ ꓗꓪ ꓞꓳ ꓒꓯꓹ ꓐꓴ ꓠꓬ ꓬꓰ-ꓢꓴ ꓔꓯ ꓡ ꓢꓲ ꓟꓴꓽ ꓗꓪ ꓗꓴꓷꓼ ꓗꓪ ꓮ ꓕꓲ ꓪꓴꓽˍ ꓟ ꓮꓽ ꓟ ꓥ ꓡ ꓐꓰ ꓠꓽ ꓠꓬꓲˍ ꓡꓳ꓿ ꓖꓳ ꓕꓯ ꓬꓰ-ꓢꓴ ꓡꓰ ꓤ ꓠꓱ ꓤ ꓕꓲ ꓣꓳ ꓔꓯ ꓘꓴꓻ ꓔꓯꓹ ꓡ ꓢꓲ ꓬꓲ ꓪꓽ ꓗꓳ ꓡꓳ ꓗꓪ ꓦꓲ ꓞꓹ ꓞꓲ ꓢꓲ ꓠꓬꓲ ꓠꓴ ꓪꓽ ꓔꓯ ꓥꓪ ꓐꓯ ꓖꓶˍ ꓠꓬꓲ ꓠꓴ ꓪꓽ ꓒꓳꓹ ꓬꓲꓼ ꓡ ꓢꓲ ꓤ ꓠꓱ ꓤ ꓡꓰ ꓐꓰ ꓟꓽ ꓒꓬꓱꓼ ꓡ ꓠꓬ ꓠꓴ ꓪꓽ ꓠꓽ ꓮ ꓡꓲ ꓥ ꓟꓲ ꓟꓴꓽ ꓗꓪ ꓗꓴꓷꓼ ꓗꓪ ꓓꓵꓽ ꓡꓰ ꓟꓽ ꓓ꓿ ꓮꓽ ꓟ ꓥ ꓟꓲ ꓤ ꓠꓱ ꓤ ꓕꓱ ꓟ ꓡꓰ ꓐꓰ ꓚꓲ ꓛꓬ ꓔꓯ ꓱꓺ ꓡꓰ ꓝꓲ ꓢꓴ ꓠꓬ ꓟꓴꓽ ꓗꓪ ꓗꓴꓷꓼ ꓗꓪ ꓮ ꓓꓲꓽ ꓪꓴꓽˍ ꓟ ꓒꓬꓱꓼ ꓡ ꓥꓳ꓿ ꓮꓽ ꓟ ꓟꓲ ꓥꓪ ꓟꓬꓱꓺ ꓗꓪ ꓐꓰ ꓕꓱ ꓡꓱ ꓫꓵꓽ ꓤ ꓠꓱ ꓤ ꓕꓲ ꓣꓳ ꓔꓯ ꓘꓳꓻ ꓣꓴˍ ꓠꓬ ꓥꓪ ꓔꓯ ꓘꓳꓻ ꓣꓴˍ ꓟ ꓥ ꓡꓳ꓿ ꓤ ꓟꓳ ꓤ ꓠꓱ ꓤ ꓕꓱ ꓟꓬ ꓗꓪ ꓟ ꓕꓲ ꓣꓳ ꓔꓯ ꓟꓲ ꓠꓴ ꓪꓽ ꓟꓳꓻ ꓟꓽ ꓟꓵ ꓕꓽ ꓬꓲ꓿ ꓠꓴ ꓪꓽ ꓔꓯ ꓥꓪ ꓐꓯ ꓖꓶˍ ꓠꓬꓲ ꓟꓴꓽ ꓗꓪ ꓕꓯꓽ ꓢꓲ ꓗꓪ ꓔꓬ ꓟ ꓬꓲ ꓪꓽ ꓝꓲ ꓓꓴ ꓠꓬ ꓮ ꓕꓯꓽ ꓟꓲ ꓟꓴꓽ ꓗꓪ ꓗꓪ ꓔꓬ ꓟ ꓥꓪ ꓐꓹ ꓐ ꓬꓲ ꓒꓬꓱꓽ ꓔꓯ ꓟꓳꓻˍ ꓡꓳ꓿ ꓠꓴ ꓪꓽ ꓮ ꓡꓲ ꓓꓵꓽ ꓙˍ ꓡ꓿ ꓡ ꓞꓳ ꓕꓲ ꓣꓳ ꓠꓬ ꓮ ꓣꓳ 100 ꓟ ꓙꓳ ꓢꓲ ꓕꓲ ꓟ ꓪꓴꓸ ꓙꓰ ꓠꓬ ꓬꓲ ꓠꓬ 99 ꓟ ꓔꓯ ꓪꓽ ꓝꓲ ꓗꓪ ꓗꓷ ꓔ ꓬꓲ ꓢꓲ ꓒꓲꓼ ꓬꓰˍ ꓟ ꓗꓳ ꓕꓲ ꓟ ꓔꓯ ꓧꓪ ꓙꓲˍ ꓡꓳ ꓟ ꓥ ꓡ꓿ ꓠꓴ ꓪꓽ ꓔꓯ ꓥꓪ ꓔꓱꓹ ꓔꓱꓹ ꓐꓯ ꓖꓶˍ ꓠꓬꓲ ꓒꓲꓼ ꓬꓰ ꓟ ꓮ ꓣꓳ ꓧꓪ ꓟꓶˍ ꓠꓬ ꓟꓽ ꓒꓲꓼ ꓬꓰ ꓟ ꓮ ꓣꓳ 99 ꓟ ꓑꓶ ꓓꓴ ꓗꓸ ꓞꓹ ꓟ ꓢꓲ ꓟꓽ ꓞꓲ ꓗꓸ ꓞꓹ ꓥꓳ꓿ ꓖꓳ ꓟ ꓡꓰ ꓐꓰ ꓤ ꓠꓱ ꓤ ꓕꓱ ꓟꓬ ꓗꓪ ꓟ ꓕꓲ ꓣꓳ ꓬꓲ ꓢꓯꓼ ꓟꓬ ꓒꓲꓼ ꓬꓰ ꓠꓹ ꓟ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓲꓹ ꓡꓶꓽ ꓟ ꓥ꓿ ꓮ ꓟꓶ ꓵ ꓗꓷ ꓟ ꓠꓬ ꓪꓴ-ꓢ ꓬꓲ ꓶꓼ ꓓꓳ ꓫꓱ ꓓꓳ ꓗꓪ ꓐꓰ ꓥ ꓡꓳ꓿ ꓠꓲꓹ ꓠꓯꓹ ꓟ ꓬꓲꓼ ꓤ ꓠꓬꓲ ꓤ ꓐꓴ꓾ ꓣꓳ ꓟꓲ ꓠꓯ ꓞꓳ ꓤ ꓟꓬꓽ ꓠꓬꓲ ꓠꓬ ꓬꓲꓻ ꓪꓴꓻ ꓐꓯ ꓟ ꓔꓯ ꓡꓰ ꓟꓶ ꓠꓲꓹ ꓫꓵˍ ꓡꓳ꓿ ꓠꓱꓸ ꓐꓯꓼ ꓢꓴ ꓧꓶꓸ ꓕꓯ ꓙꓰ ꓠꓲꓹ ꓫꓵˍ ꓡꓳ꓿ ꓠꓱꓸ ꓐꓯꓼ ꓢꓴ ꓧꓶꓸ ꓕꓯ ꓒꓬꓱꓼ ꓠꓲꓹ ꓫꓵ ꓢꓴ ꓮꓽ ꓟꓬꓹ ꓚꓳˍ ꓡꓳ꓿ ꓚꓲ ꓛꓬ ꓧꓪꓸ ꓡꓰ ꓓꓴ ꓗꓪ ꓐꓰ ꓗꓳꓸ ꓙꓰˍ ꓠꓬ ꓠꓱꓸ ꓐꓯꓼ ꓢꓴ ꓮ ꓡꓲ ꓗꓹ ꓓꓬ ꓥ ꓟꓲ ꓗꓹ ꓓꓬ ꓝꓲˍ ꓡꓳ꓿ ꓠꓲꓹ ꓟ ꓗꓪ ꓟꓽ ꓗꓷ ꓔ꓿ ꓚꓲ ꓛꓬ ꓣꓳ ꓚꓲ ꓛꓬ ꓟꓲ ꓕꓯ ꓢꓲ ꓗꓪ ꓡꓰ ꓗꓷ ꓔ ꓠꓬꓲ ꓠꓱꓸ ꓐꓯꓼ ꓢꓴ ꓠꓬ ꓣꓳ ꓗꓸ ꓠꓯꓸ ꓢꓲ ꓗꓪ ꓛꓲ ꓓꓰꓽˍ ꓡꓳ꓿ ꓟꓲ ꓠꓯ ꓔꓯ ꓡꓯꓽ ꓘꓳˍ ꓟ ꓗꓪ ꓬꓲꓻ ꓪꓴꓻ ꓓꓽ ꓪꓴꓸ ꓐꓰ ꓚ ꓪꓸ ꓥ ꓟꓲ ꓟꓴ ꓗꓪꓸ ꓗꓴꓷꓼ ꓔꓯ ꓡꓯꓽ ꓘꓳˍ ꓟ ꓗꓪ ꓠꓬ ꓕꓱ ꓡꓱ ꓫꓵꓽ ꓞꓳ ꓤ ꓐꓴ ꓠꓬ ꓡꓳꓹ ꓬꓰ ꓕꓲ ꓣꓳ ꓬꓲ ꓟꓶꓽ ꓕꓲ ꓣꓳ ꓬꓲꓻ ꓠ ꓗꓹ ꓡꓳ ꓐꓰ ꓢꓲ ꓒꓽ ꓬꓰ-ꓢꓴ ꓡꓰ ꓣꓳ ꓔꓯ ꓟꓽ ꓗꓷ ꓔꓬ ꓡꓳ꓿ ꓠꓬꓲꓽ ꓚꓱꓹ ꓕꓲ ꓚꓱꓹ ꓟ ꓠꓬ ꓣꓱꓽ ꓙ ꓠ ꓗꓹ ꓡꓳ ꓐꓯ ꓟ ꓥ ꓡꓳ꓿ ꓣꓱꓽ ꓙ ꓐꓯ ꓟ ꓬꓲ ꓬꓰ ꓢꓲ ꓠꓬ ꓡ ꓞꓳ ꓕꓲ ꓣꓳ ꓔꓯ ꓜꓽ ꓣꓳˍ ꓟ ꓠꓲꓹ ꓟ ꓡꓰ ꓣꓱꓽ ꓙ ꓬꓰ ꓙ ꓠꓹ ꓟ ꓥ ꓡꓳ꓿ ꓠꓱꓸ ꓐꓯꓼ ꓢꓴ ꓐꓱ ꓶ ꓜꓲꓻˍ ꓟ ꓕꓲ ꓫꓵꓽ ꓫꓵꓽ ꓒꓬꓱꓼ ꓡꓰˍ ꓥꓳ ꓐꓯ ꓕꓯ ꓠꓬ ꓬꓲꓻ ꓐꓱ ꓶ ꓚꓲ ꓛꓬ ꓙꓲ ꓖꓴ ꓔꓯ ꓡꓳ ꓗꓷ ꓢꓲ ꓬꓰ ꓗꓷ ꓠꓹ ꓟ ꓚ ꓗꓷ ꓔ ꓢꓴ ꓠꓬ ꓠꓱꓸ ꓐꓯꓼ ꓢꓴ ꓔꓯ ꓣꓱꓽ ꓙ ꓗꓴ ꓢꓴ ꓥ ꓡꓳ꓿ ꓪꓴꓽ ꓓꓲ ꓢꓴ ꓞꓳ ꓒꓵꓽ ꓢꓴ ꓐꓯ ꓟ ꓠꓬ ꓜꓴꓽ ꓝꓲꓸ ꓔꓳ ꓢꓲ ꓢꓴ ꓔꓯ ꓡꓯꓼ ꓠꓬꓲ ꓖꓴ ꓢꓲ ꓖꓳ ꓟ ꓬꓰ ꓕꓱ ꓟ ꓬꓰ ꓐꓰ ꓝꓲ ꓢꓴ ꓟꓽ ꓥ ꓥ ꓐꓰ ꓠꓱꓸ ꓐꓯꓼ ꓢꓴ ꓐꓱ ꓶ ꓠꓱ ꓠꓲꓹ ꓡꓰ ꓬꓰ ꓙ ꓖꓶˍ ꓟ ꓥ ꓡꓳ꓿ ꓢ ꓚꓴꓸ ꓕꓲ ꓚꓱꓹ ꓟ ꓠꓬ ꓢꓲ ꓒꓽ ꓬꓰ-ꓢꓴ ꓟꓲ ꓠꓯ ꓗꓪ ꓔꓬ ꓕꓯ ꓤ ꓠꓱ ꓤ ꓐꓯ ꓟ ꓠꓬ ꓤ ꓟꓶ ꓤ ꓐꓴ ꓟꓶ ꓛꓲ ꓟ ꓐꓴ ꓫꓸ ꓢꓴ ꓐꓴˍ ꓡꓰ ꓐꓰ ꓟꓳꓻ ꓟꓽ ꓟꓵ ꓢꓴ ꓥ ꓡꓳ꓿ ꓬꓲ ꓪꓽ ꓐꓴ ꓐꓱ ꓶ ꓔꓬ ꓖꓴ ꓟ ꓙꓳ ꓮꓽ ꓐꓽ ꓟ ꓐꓴ ꓔꓯ ꓡꓰ ꓦ ꓡꓱ ꓔꓬ ꓪ ꓡꓳ꓿ ꓬꓲ ꓙꓵꓽ ꓪ ꓪ ꓙꓵꓽ ꓪ ꓐꓯ ꓟ ꓮꓸ ꓫꓵ ꓥ ꓬꓲ ꓪꓽ ꓟꓽ ꓢꓷ꓿ ꓤ ꓠꓱ ꓤ ꓐꓴ ꓔꓯ ꓜꓽ ꓣꓳ ꓠꓲꓹ ꓦ ꓡꓱ ꓐꓳ ꓙꓵꓽ ꓠꓲꓹ ꓠꓲꓹ ꓟ ꓒꓴˍ ꓟ ꓡꓰ ꓐꓲ ꓞꓹ ꓡꓳ꓿ ꓤ ꓠꓱ ꓤ ꓕꓲ ꓣꓳˍ ꓡꓰ ꓐꓰ ꓪꓴ-ꓢ ꓔꓯ ꓙꓵꓻ ꓢꓲ ꓦ ꓡꓱ ꓐꓳ ꓢꓲ ꓠꓬꓲ ꓠꓱꓸ ꓐꓯꓼ ꓢꓴ ꓐꓱ ꓶ ꓣꓱꓽ ꓙ ꓗꓴꓸ ꓢꓴ ꓠꓬ ꓔꓱꓹ ꓚꓵˍ ꓟ ꓢꓲ ꓒꓽ ꓔꓯ ꓛꓳ ꓢꓴ ꓒꓬꓱꓼ ꓡ ꓥꓳ꓿ ꓮꓽ ꓙꓵ ꓢꓴ ꓧꓪ ꓧꓪ ꓔꓬ꓿ ꓕꓱ ꓕꓲ ꓒ ꓗꓪ ꓠꓬ ꓔꓲ ꓒ ꓓꓳꓹ ꓟꓲ ꓠꓯ ꓖꓴ ꓔ ꓡꓰ ꓐꓰ ꓟꓽ ꓖꓶ ꓡ ꓟ ꓙꓵꓻ ꓠꓲꓹ ꓚꓱꓹ ꓟꓸ ꓟꓲ ꓔꓯ ꓠꓽ ꓠꓽ ꓘꓳ ꓣꓴ ꓓꓰ ꓬꓲ ꓡꓯ꓿ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓟꓸ ꓟꓲ ꓑꓶꓽ ꓕꓲ ꓑꓶꓽ ꓗꓪ ꓐꓰ ꓡꓰ ꓞꓳ ꓫꓵꓽ ꓟ ꓠꓬ ꓐꓲ ꓜꓲꓼ ꓡ ꓐꓰ ꓐꓯ ꓟ ꓠꓽ ꓠꓬꓲ ꓗꓷ ꓔꓯ ꓒꓳꓹ ꓗꓷ ꓠꓴ ꓥꓳ꓿ ꓠꓬꓲꓸ ꓠꓬꓲ ꓣꓳ ꓘꓴ ꓜꓲ ꓢꓴ ꓙꓵꓻ ꓠꓲꓹ ꓒꓶꓽ ꓚꓱꓹ ꓗꓪ ꓐꓰ ꓠꓬ ꓣꓳ ꓘꓴ ꓜꓲ ꓢꓴ ꓗꓪ ꓐꓰ ꓠꓬ ꓟꓸ ꓟꓲ ꓑꓶꓽ ꓕꓲ ꓑꓶꓽ ꓡꓰ ꓞꓳ ꓫꓵꓽ ꓐꓯ ꓟ ꓠꓬ ꓟꓽ ꓐꓲ ꓜꓲ꓿ ꓮꓸ ꓫꓵ ꓑꓶꓸ ꓓꓴ ꓠꓬꓲ ꓥ ꓡ ꓐꓯ ꓠꓬ ꓟꓸ ꓟꓲ ꓑꓶꓽ ꓗꓪ ꓐꓳ ꓔ ꓟ ꓡꓰ ꓢꓲ ꓒꓽ ꓬꓰ-ꓢꓴ ꓐꓯ ꓘꓶ ꓢꓲ ꓒꓽ ꓬꓰ-ꓢꓴ ꓪꓽ ꓠꓬꓲˍ ꓟ ꓒꓰꓸ ꓩꓴ ꓓꓴ ꓠꓬ ꓐꓳ ꓥꓳ ꓐꓯ ꓠꓬ ꓟꓲ ꓠꓯ ꓗꓪ ꓐꓳ ꓟꓽ ꓓꓰꓽ ꓠ ꓞꓲ ꓮꓽ ꓟꓬꓹ ꓙꓳˍ ꓢꓰꓽ ꓥꓳ꓿ ꓔꓯ ꓟꓳ ꓑꓶꓸ ꓓꓴ ꓢꓲ ꓒꓽ ꓬꓰ-ꓢꓴ ꓐꓯ ꓘꓶ ꓠꓬ ꓟꓸ ꓟꓲ ꓑꓶꓽ ꓗꓪ ꓓꓵꓽˍ ꓟ ꓡꓰ ꓟꓽ ꓞꓲ ꓠꓱꓸ ꓐꓯꓼ ꓘꓴ ꓜꓲ ꓞꓳ ꓗꓪ ꓐꓰ ꓝꓸ ꓩꓴ ꓡ ꓟ ꓡꓲꓽ ꓒꓰꓼ ꓗꓪ ꓐꓰ ꓐꓯ ꓘꓶ ꓗꓪ ꓐꓰ ꓥ ꓟꓲ ꓙꓳˍ ꓥꓳ꓿ ꓘꓴ ꓜꓲ ꓞꓳ ꓟꓸ ꓖꓶ ꓚꓱꓹ ꓗꓪ ꓐꓰ ꓥ ꓟꓲ ꓕꓱ ꓡꓱ ꓐꓰ ꓐꓯ ꓔ ꓟ ꓟꓲ ꓙꓳˍ ꓥꓳ꓿ ꓕꓱ ꓟ ꓑꓶꓸ ꓓꓴ ꓠꓬꓲꓸ ꓠꓬꓲ ꓣꓳ ꓘꓴ ꓜꓲ ꓞꓳ ꓗꓪ ꓐꓰ ꓠꓬ ꓟꓸ ꓟꓲ ꓑꓶꓽ ꓕꓲ ꓑꓶꓽ ꓡꓰ ꓟꓽ ꓥ꓿ ꓘꓴ ꓜꓲ ꓞꓳ ꓡꓲꓽ ꓒꓰꓼ ꓗꓪ ꓐꓰ ꓟꓷꓽ ꓠꓷꓹ ꓝꓸ ꓩꓴ ꓡ ꓟ ꓟꓷꓽ ꓠꓷꓹ ꓗꓪ ꓐꓰ ꓢꓲ ꓐꓽ ꓬꓰ-ꓢꓴ ꓐꓯ ꓘꓶ ꓠꓱꓸ ꓐꓯꓼ ꓟꓽ ꓐꓳ ꓔ ꓟ ꓝꓸ ꓩꓴ ꓡ ꓟ ꓮꓽ ꓙꓵ ꓥ ꓟꓲ ꓖꓳ ꓗꓪ ꓓꓵꓽ ꓥꓳ꓿ ꓕꓱ ꓟ ꓑꓶꓸ ꓓꓴ ꓣꓳ ꓘꓴ ꓜꓲ ꓞꓳ ꓗꓪ ꓐꓰ ꓠꓬ ꓟꓸ ꓟꓲ ꓑꓶꓽ ꓔꓯ ꓥ ꓟꓲ ꓣꓱꓽ ꓥꓳ꓿ ꓘꓴ ꓜꓲ ꓞꓳ ꓡꓲꓽ ꓒꓰꓼ ꓗꓪ ꓐꓰ ꓟꓷꓽ ꓠꓷꓹ ꓗꓪ ꓐꓰ ꓝꓸ ꓩꓴ ꓡ ꓟ ꓐꓯ ꓘꓶ ꓔꓯ ꓟꓲ ꓣꓱꓽ ꓥꓳ꓿ ꓘꓴ ꓜꓲ ꓞꓳ ꓟꓸ ꓖꓶ ꓔꓬ ꓟ ꓘꓴ ꓜꓲ ꓞꓳ ꓟꓸ ꓚꓱꓹ ꓔꓯ ꓥ ꓟꓲ ꓞꓳ ꓫꓵꓽ ꓡꓳ꓿ ꓕꓲ ꓢ ꓫꓵꓽ ꓡꓱꓸ ꓠꓬ ꓕꓲ ꓠꓲꓹ ꓕꓲ ꓪꓽ ꓙꓲꓽ ꓔꓬ ꓟ ꓥ ꓡꓳ꓿ ꓟꓸ ꓟꓲ ꓑꓶꓽ ꓕꓲ ꓑꓶꓽ ꓡꓰ ꓥ ꓐꓰ ꓐꓯ ꓟ ꓔꓯ ꓠꓬꓲꓸ ꓠꓬꓲ ꓒꓳꓹ ꓟꓸ ꓖꓶ ꓓꓴ ꓥꓳ꓿ ꓕꓱ ꓕꓲ ꓐꓽ ꓗꓪ ꓠꓬ ꓟꓸ ꓒ ꓐꓲ-ꓔ ꓥꓪ ꓬꓳ-ꓢꓲ ꓡꓲ ꓐꓰ ꓟꓽ ꓖꓶ ꓡ ꓟ ꓢꓷꓸ ꓙ ꓟꓳ ꓙ ꓚꓱꓹ ꓔꓯ ꓠ ꓠꓹ ꓘꓳ ꓣꓴ ꓓꓰ ꓬꓲ ꓡꓰ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓥꓪ ꓢꓷꓸ ꓙ ꓟꓳ ꓙ ꓠꓲꓹ ꓫꓸ ꓓꓴ ꓚꓱꓹ ꓟ ꓠꓬ ꓳ-ꓪ-ꓔꓲ-ꓗꓲ ꓐꓯˍ ꓟ ꓓꓵꓽ ꓙꓽ ꓟꓬꓽ ꓠꓬꓲˍ ꓟ ꓕꓲ ꓫꓵꓽ ꓫꓵꓽ ꓔꓯ ꓓꓵꓽ ꓙꓽ ꓢꓷꓸ ꓪ ꓜꓲ ꓪ ꓜꓲ ꓓꓵꓽ ꓙꓽ ꓢꓷꓸ ꓖꓳ ꓟ ꓔꓯ ꓓꓰꓽ ꓬꓲ ꓙꓵꓹ ꓡꓳꓹ ꓠ ꓗꓪ ꓛꓲ ꓓꓵꓽ ꓙꓽˍ ꓟ ꓔꓯ ꓐꓯ ꓠꓲꓹ ꓫꓸ ꓟ ꓥ ꓡꓳ꓿ ꓕꓲ ꓟ ꓚꓱꓹ ꓔꓯ ꓕꓲ ꓠꓬꓲ ꓘꓶꓽ ꓢꓷꓸ ꓙ ꓟꓳ ꓙ ꓠꓲꓹ ꓫꓸ ꓥꓳ꓿ ꓠꓲꓹ ꓟ ꓐꓬ ꓔꓬ ꓢꓴ ꓕꓲ ꓣꓳ ꓔꓯ ꓠꓴ ꓡꓰ ꓮ ꓑꓶ ꓠꓴ ꓗꓹ ꓛꓲ ꓠ ꓠꓬꓲˍ ꓠꓯ ꓐꓯ ꓢꓷꓸ ꓐꓯ ꓟꓽ ꓙꓲˍ꓿ ꓖꓳ ꓟ ꓡꓰ ꓐꓰ ꓙꓽ ꓟꓶ ꓠꓲꓹ ꓶꓼ ꓙꓽ ꓟꓶ ꓠꓹ ꓟ ꓕꓯꓽ ꓢꓲ ꓟꓬꓽ ꓠꓬꓲ ꓙꓽ ꓟꓶ ꓢꓷꓸ ꓓꓵꓽ ꓙꓽ ꓔꓬ ꓢꓴ ꓐꓱ ꓶ ꓔꓯ ꓥ ꓟꓲ ꓠꓴ ꓪꓴꓸ ꓡꓰ ꓕꓽ ꓙꓽ ꓟꓶˍ ꓒꓳꓹ ꓡꓰ ꓡꓰˍ ꓐꓯ ꓟꓽ ꓙꓲˍ꓿ ꓢꓴ ꓪꓽ ꓕꓲ ꓣꓳ ꓠꓬ ꓮꓸ ꓫꓵ ꓕꓲ ꓚꓱꓹ ꓗꓪ ꓥ ꓟꓲ ꓬꓲ ꓫꓱꓹ ꓙꓳ ꓬꓰ ꓐꓷˍ ꓠꓬ ꓬꓲ ꓬꓰ ꓚꓬꓹ ꓟ ꓕꓲ ꓫꓵꓽ ꓫꓵꓽ ꓔꓯ ꓟꓶ ꓫꓵꓻ ꓗꓷ ꓕꓽ ꓠꓯ ꓠꓲ ꓬꓲ ꓠꓯꓸꓼ ꓗꓪ ꓬꓲ ꓫꓱꓹ ꓙꓳ ꓬꓰˍ ꓟ ꓥ ꓡꓳ꓿ ꓔꓯ ꓥꓳꓽ ꓐꓯ ꓗꓳ ꓒꓲ ꓕꓲ ꓦꓬꓼ ꓕꓲ ꓗꓶꓸ ꓓꓳ ꓢꓴ ꓕꓲ ꓦꓬꓼ ꓡꓰ ꓬꓲ ꓗꓳ ꓒꓲ ꓕꓲ ꓗꓶꓸ ꓕꓲ ꓗꓶꓸ ꓓꓳ ꓐꓷˍ ꓠꓬ ꓟꓶ ꓤ ꓡꓳꓼ ꓬꓲ ꓕꓯ ꓗꓳ ꓒꓲ ꓖꓳ ꓟ ꓔꓯ ꓟꓽ ꓓꓳ ꓠꓬ ꓬꓲ ꓠꓬꓲꓸ ꓟꓽ ꓙꓲ ꓠꓬꓲꓸ ꓗꓹ ꓟꓽ ꓛꓵꓽ ꓗꓳ ꓒꓲ ꓔꓯ ꓢꓲꓼ ꓡꓰˍ ꓥꓳ꓿ ꓝꓮꓲ ꓟꓴꓽ ꓘꓴꓽ ꓙꓲ ꓒꓶꓽ ꓕꓱ ꓟ ꓔꓯ ꓕꓲ ꓦꓬꓼ ꓡꓰ ꓓꓳ ꓔꓬ ꓢꓴ ꓠꓬ ꓖꓳ ꓟ ꓔꓯ ꓟꓽ ꓓꓳ ꓠꓬꓲꓸ ꓟꓽ ꓘꓴ꓿ ꓕꓱ ꓟ ꓠꓬ ꓞꓳ ꓤ ꓬꓲ ꓫꓱꓹ ꓗ ꓬꓰˍ ꓟ ꓪꓴꓸ ꓠꓬꓲ ꓥ ꓡꓳ꓿ ꓖꓳ ꓟ ꓡꓰ ꓐꓰ ꓣꓳ ꓓꓵꓽ ꓙꓽ ꓟꓬꓽ ꓔ ꓟ ꓕꓲ ꓦꓬꓼ ꓡꓰ ꓕꓲ ꓦꓬꓼ ꓟꓴꓽ ꓘꓶꓽ ꓬꓲꓼ ꓔ ꓘꓶꓽ ꓗꓪ ꓛꓲˍ ꓐꓯ ꓙꓽ ꓟꓶ ꓗꓹ ꓪꓴꓸ ꓟ ꓙꓽ ꓟꓶ ꓕꓲ ꓫꓵꓽ ꓫꓵꓽ ꓔꓯ ꓙꓽ ꓟꓶ ꓙꓽ ꓟꓶ ꓢꓷ ꓬꓲꓼ ꓔ ꓟꓽ ꓙꓽ ꓬꓲꓼ ꓟꓶ ꓟꓽ ꓕꓳ ꓕꓱ ꓡꓱ ꓗꓷ ꓬꓰˍ ꓟ ꓟꓲ ꓬꓲ ꓫꓱꓹ ꓗꓷ ꓡꓰ ꓐꓷˍ ꓠꓬ ꓙꓲ ꓖꓴ ꓟꓽ ꓙꓳˍ꓿ ꓮꓸ ꓫꓵ ꓪꓴꓸ ꓠꓬꓲ ꓥ ꓡ ꓓꓵꓽ ꓙꓽ ꓟꓬꓽ ꓬꓰˍ ꓟ ꓚꓱꓹ ꓥ ꓟꓲ ꓬꓲ ꓟꓶꓽ ꓗꓪ ꓠꓬ ꓣꓳ ꓚꓲ ꓛꓬ ꓧꓪꓽ ꓗꓳ ꓓꓱꓽ ꓐꓱ ꓶ ꓙꓲ ꓖꓴ ꓟꓽ ꓙꓳˍ꓿ ꓬꓲ ꓑꓶꓸ ꓟꓶꓽ ꓡꓰˍ ꓟ ꓝꓮꓲ ꓠꓲꓹ ꓟ ꓐꓬ ꓢꓽˍ ꓟ ꓬꓲ ꓫꓱꓹ ꓕꓲ ꓟ ꓒꓬꓱꓼ ꓡ ꓟ ꓥ ꓡꓳ꓿ ꓕꓱ ꓡꓱ ꓫꓵꓽ ꓓꓵꓽ ꓙꓽ ꓟꓬꓽ ꓬꓰˍ ꓟ ꓮ ꓡꓲ ꓕꓲ ꓜꓶꓻ ꓗꓪ ꓟꓬꓽ ꓠꓬꓲ ꓗꓷ ꓚꓰꓼ ꓥ ꓐꓯ ꓠꓬ ꓟꓲꓽ ꓟꓽ ꓙꓳ ꓢꓷ ꓬꓲ ꓙꓵꓹ ꓮꓽ ꓟꓬꓹ ꓙꓳˍ ꓢꓴ ꓕꓱ ꓡꓱ ꓫꓵꓽ ꓡ ꓞꓳ ꓗꓪ ꓟꓬꓽ ꓠꓬꓲ ꓙꓳ ꓚꓰꓼ ꓐꓷ꓿ ꓕꓲ ꓠꓬꓲ ꓡꓰ ꓕꓲ ꓠꓬꓲ ꓬꓰ ꓠꓹ ꓟ ꓟꓲꓽ ꓙꓳ ꓢꓴ ꓝꓮꓲ ꓕꓲ ꓦꓬꓼ ꓡꓰ ꓕꓲ ꓦꓬꓼ ꓬꓲ ꓙꓵꓹ ꓕꓲ ꓙꓵꓹ ꓐꓰ ꓕꓲ ꓙꓵꓹ ꓬꓰ ꓠꓹ ꓟ ꓐꓱ ꓶ ꓙꓽ ꓖꓶ ꓔ ꓢꓴ ꓠꓬ ꓕꓱ ꓡꓱ ꓫꓵꓽ ꓓꓵꓽ ꓙꓽ ꓟꓬꓽˍ ꓟ ꓠꓬ ꓟꓽ ꓙꓳˍ꓿ ꓖꓳ ꓡꓱ ꓥ ꓟꓲ ꓬꓲ ꓪꓽ ꓠꓯꓸꓼ ꓗꓪ ꓠꓬ ꓠꓲꓹ ꓟ ꓐꓬ ꓡꓰ ꓫꓵꓽ ꓠꓬꓲ ꓓꓴ ꓙꓳ ꓡ ꓚꓰꓼ ꓥꓳ꓿ ꓓꓲ-ꓑꓲ-ꓣꓷ-ꓫꓲ ꓐꓯˍ ꓟ ꓙꓳ ꓡ ꓚꓰꓼ ꓥꓳ꓿ ꓣꓳ ꓠꓯꓸꓼ ꓗꓪ ꓬꓰ ꓠꓹ ꓟ ꓕꓲ ꓫꓵꓽ ꓫꓵꓽ ꓙꓳ ꓐꓷˍ ꓠꓬ ꓓꓵꓽ ꓙꓽ ꓙꓲꓹ ꓙꓽ ꓟꓶ ꓙꓲꓹ ꓟꓽ ꓙꓳ꓿ ꓖꓳ ꓟ ꓔꓯ ꓟꓽ ꓪ ꓟꓽ ꓢ ꓬꓰ ꓠ ꓔ ꓟ ꓪꓴꓸ ꓠꓬꓲ ꓬꓲ ꓠꓯꓸꓼ ꓗꓪ ꓓꓵꓽ ꓙꓽ ꓙꓲꓹ ꓙꓽ ꓟꓶ ꓙꓲꓹ ꓮꓽ ꓘꓶꓸ ꓟꓽ ꓖꓶ ꓪ ꓬꓰ꓿ ꓖꓳ ꓟ ꓡꓰ ꓐꓰ ꓓꓵꓽ ꓙꓽ ꓠꓲꓹ ꓙꓽ ꓟꓶ ꓠꓲꓹ ꓟ ꓔꓯ ꓦꓬꓼ ꓡꓰ ꓙꓳ ꓚꓬꓹ ꓟ ꓟꓶ ꓘꓶꓽ ꓬꓲ ꓔ ꓘꓶꓽ ꓥꓳ ꓐꓯ ꓙꓽ ꓟꓶ ꓗꓹ ꓙꓽ ꓟꓶ ꓗꓹ ꓢꓲ ꓠꓯ ꓠꓯ ꓮ ꓬ ꓒꓵꓽ ꓐꓵ ꓡ ꓡꓰ ꓬꓲ ꓟꓶ ꓟꓽ ꓕꓳ ꓖꓳ ꓡꓱ ꓟꓲ ꓮꓽ ꓘꓶꓸ ꓗꓷ ꓡꓰ ꓚꓰꓼ ꓥꓳ꓿ ꓓꓵꓽ ꓙꓽ ꓟꓬꓹ ꓟ ꓡ ꓞꓳ ꓟꓽ ꓥ ꓢꓴ ꓠꓬ ꓟꓶ ꓘꓶꓽ ꓬꓲ ꓔ ꓘꓶꓽ ꓗꓪ ꓠꓬ ꓮꓸ ꓫꓵ ꓟꓽ ꓓꓵꓽ ꓙꓽ ꓙꓽ ꓬꓲ ꓟꓶ ꓬꓲ ꓐꓯ ꓕꓲ ꓑꓸ ꓬꓲ ꓟꓶ ꓢ ꓖꓳ ꓡꓱ ꓟꓽ ꓥ꓿ ꓖꓳ ꓟ ꓔꓯ ꓓꓵꓽ ꓙꓽ ꓙꓽ ꓢꓴ ꓠꓬ ꓬꓲ ꓔ ꓗꓪ ꓪꓴꓸ ꓓꓵ ꓪꓴꓸ ꓖꓳ ꓡꓳ ꓗꓪ ꓐꓰ ꓔꓽ ꓣꓳ ꓐꓯ ꓕꓽ ꓠꓯ ꓬꓲ ꓟꓶ ꓚꓱꓹ ꓔꓯ ꓬꓲ ꓟꓽ ꓓꓵꓽ ꓙꓽ ꓗꓪ ꓟꓲꓽ ꓚꓱꓹ ꓔꓯ ꓝꓮꓲ ꓟꓽ ꓥ ꓠꓬ ꓬꓲ ꓠꓲꓹ ꓟ ꓘꓴꓽ ꓗꓪ ꓠꓲꓹ ꓘꓪꓽ ꓟꓽ ꓫꓵ ꓫꓵꓽ ꓕꓲ ꓫꓵꓽ ꓚꓱꓹ ꓔꓯ ꓖꓳ ꓡꓱ ꓓꓵꓽ ꓙꓽ ꓢꓲ ꓬꓲ ꓙꓵꓻ ꓡꓳꓹ ꓚꓰꓼ ꓥꓳ꓿ ꓚꓽ ꓚꓽ ꓐꓯ ꓠꓬ ꓣꓳ ꓠꓲꓹ ꓟ ꓔꓯ ꓣꓳꓽ ꓓꓰꓽ ꓗꓪꓽ ꓫꓵꓽ ꓐ ꓡ ꓥꓳ꓿ ꓠꓱꓸ ꓐꓯꓼ ꓕꓲ ꓣꓳ ꓡꓰ ꓠꓴ ꓔꓯ ꓫꓬꓹ ꓑꓱ ꓖꓶ ꓠꓹ ꓟ ꓮꓽ ꓘꓶꓸ ꓫꓸ ꓔ ꓟ ꓥ ꓡꓳ꓿ ꓳ-ꓪ-ꓔꓲ-ꓗꓲ ꓐꓯˍ ꓟ ꓓꓵꓽ ꓙꓽ ꓟꓬꓽ ꓬꓰˍ ꓟ ꓟꓽ ꓓ ꓒꓬꓱꓼ ꓝꓲˍ ꓟ ꓬꓲ ꓚꓰ ꓠꓬ ꓮꓽ ꓘꓶꓸ ꓙꓬ ꓫꓸ ꓔ ꓟ ꓑꓶꓸ ꓓꓴ ꓝꓮꓲ ꓟꓽ ꓥ ꓠꓬ ꓒꓬꓱꓼ ꓪ ꓟꓽ ꓓ ꓟ ꓔꓯ ꓒꓬꓱꓼ ꓡ ꓥꓳ ꓐꓰ ꓓꓵꓽ ꓙꓽ ꓔ ꓢꓴ ꓝꓮꓲ ꓠꓴ ꓟꓶ ꓙꓬ ꓗꓪ ꓒꓬꓱꓼ ꓡ ꓠꓹ ꓟ ꓚꓱꓹ ꓔꓯ ꓠꓴ ꓘꓳ ꓣꓴ ꓟꓽ ꓐ ꓡ ꓢꓴ ꓕꓱ ꓟꓬ ꓫꓵꓽ ꓚꓱꓹ ꓗꓪ ꓔꓯ ꓓꓵꓽ ꓙꓽ ꓢꓲ ꓓꓵꓽ ꓙꓽ ꓟꓬꓽˍ ꓟ ꓒꓬꓱꓼ ꓡ ꓟ ꓥ ꓡꓳ꓿ ꓔꓯ ꓥꓳ ꓐꓯ ꓦꓲ ꓘꓴꓽ ꓗꓪ ꓮꓸ ꓠꓶ ꓔ ꓕꓯ ꓕꓲ ꓫꓵꓽ ꓫꓵꓽ ꓬꓰ ꓥꓳꓽ ꓢꓷ ꓞꓳ ꓟꓳꓽ ꓐꓴ ꓡꓰ ꓮꓽ ꓐꓽ ꓮ ꓟ ꓐꓴ ꓡꓰ ꓐꓯ ꓡ ꓟ ꓔꓯ ꓓꓵꓽ ꓙꓽ ꓫꓸ ꓔ ꓟ ꓕꓱ ꓡꓱ ꓫꓵꓽ ꓠꓲꓹ ꓟ ꓓꓵꓽ ꓡ ꓐꓷˍ ꓠꓬ ꓖꓳ ꓟ ꓚꓱꓹ ꓑꓶꓸ ꓓꓴ ꓠꓴ ꓮꓽ ꓟꓶ ꓟꓽ ꓪ ꓓꓵꓽ ꓙꓽ ꓡꓰ ꓢꓷ ꓮꓽ ꓟꓶ ꓟꓽ ꓙꓲ꓿ ꓕꓱ ꓡꓱ ꓫꓵꓽ ꓓꓵꓽ ꓙꓽ ꓟꓬꓽ ꓬꓰˍ ꓟ ꓠꓬ ꓮꓸ ꓟꓶꓽ ꓗꓪ ꓡꓱ ꓫꓵꓽ ꓔꓳꓹ ꓜꓳꓽ ꓡ ꓥ ꓐꓯ ꓠꓬ ꓠꓴ ꓠꓲꓹ ꓟ ꓐꓬ ꓡꓱ ꓫꓵꓽ ꓚꓱꓹ ꓗꓪ ꓛꓲ ꓡ ꓥꓳ꓿ ꓮꓸ ꓫꓵ ꓕꓲ ꓫꓵꓽ ꓬꓰ ꓥ ꓟꓲ ꓠꓴ ꓬꓰ ꓠꓹ ꓟ ꓟꓲꓽ ꓥ ꓔ ꓑꓳꓸ ꓗꓪ ꓥ ꓟꓲ ꓟꓽ ꓬꓰ ꓢꓲꓽ ꓟꓲ ꓙꓬ ꓗꓪ ꓠꓴ ꓠꓲꓹ ꓟ ꓐꓬ ꓡꓱ ꓫꓵꓽ ꓔꓳꓹ ꓜꓳꓽ ꓡ ꓥꓳ꓿ ꓠꓴ ꓠꓲꓹ ꓟ ꓐꓬ ꓡꓰˍ ꓟ ꓔꓯ ꓒꓬꓱꓼ ꓡꓰ ꓝꓲˍ ꓥꓳ꓿ ꓠꓲꓹ ꓟ ꓐꓬ ꓡꓰˍ ꓠꓬ ꓓꓵꓽ ꓙꓽ ꓟꓬꓽˍ ꓟ ꓪ ꓜꓲ ꓠꓴ ꓔꓯ ꓢꓯꓼ ꓖꓶ ꓢꓷ ꓕꓲ ꓣꓳˍ ꓠꓬꓹ ꓕꓯ ꓖꓳ ꓟ ꓔꓯ ꓓꓰꓽ ꓓꓵꓽ ꓙꓽ ꓢꓷ ꓠꓴ ꓠꓲꓹ ꓟ ꓙꓽ ꓟꓶ ꓠꓲꓹ ꓟ ꓫꓸ ꓢꓷ ꓣꓳ ꓚꓲ ꓛꓬ ꓣꓳ ꓧꓪꓸ ꓡꓰ ꓓꓻˍ ꓟ ꓚꓱꓹ ꓔꓯ ꓟꓽ ꓓꓵꓽ ꓙꓽ ꓪ꓿ ꓠꓴ ꓞꓳꓸ ꓡꓰ ꓠꓹ ꓟ ꓚꓬ ꓚꓱꓹ ꓗꓪ ꓓꓰꓽ ꓠꓴ ꓠꓲꓹ ꓟ ꓐꓰ ꓠꓴ ꓙꓽ ꓜꓲꓼ ꓠꓲꓹ ꓓꓵꓽ ꓙꓽ ꓠꓲꓹ ꓠꓬ ꓠꓴ ꓔꓯ ꓖꓳ ꓧꓳꓽ ꓡꓰˍ ꓟ ꓥ ꓡꓳ꓿ ꓕꓱ ꓟ ꓔꓯ ꓠꓴ ꓧꓪꓸ ꓓ ꓠꓹ ꓟ ꓠꓬ ꓕꓲ ꓠꓴ ꓠꓲꓹ ꓟ ꓔꓯ ꓢꓲ ꓡꓲ ꓐꓰ ꓛꓬꓻ ꓗꓷ꓿ ꓖꓳ ꓡꓱ ꓬꓰ ꓠꓹ ꓟ ꓠꓬ ꓫꓸ ꓪ ꓕꓱ ꓕꓽ ꓢꓷ ꓢ ꓥ꓿ ꓖꓳ ꓡꓱ ꓥ ꓟꓲ ꓮꓽ ꓘꓶꓸ ꓬꓰ ꓫꓸ ꓔꓳ ꓫꓵꓽ ꓥ ꓡꓳ꓿ ꓖꓳ ꓡꓱ ꓥ ꓟꓲ ꓠꓴ ꓔꓵꓸ ꓠꓴ ꓙꓽ ꓗꓷ ꓠꓴ ꓔꓵꓸ ꓠꓴ ꓬꓰ ꓟꓳ ꓢꓷ ꓠꓴ ꓠꓲꓹ ꓟ ꓔꓯ ꓢꓲ ꓡꓲ ꓐꓰ ꓠꓬꓲ ꓪ ꓠꓽ ꓠꓴ ꓢꓯꓼ ꓕꓵꓼ ꓠ ꓗꓹ ꓡꓳ꓿ ꓝꓮꓲ ꓠꓬꓲꓽ ꓫꓵꓽ ꓕꓲ ꓫꓵꓽ ꓠꓬ ꓠꓴ ꓠꓲꓹ ꓟ ꓔꓯ ꓠꓲꓸ ꓐꓯꓼ ꓠꓴ ꓙꓽ ꓟꓶˍ ꓟ ꓚꓱꓹ ꓗꓪ ꓟꓽ ꓛꓲ ꓠꓹ ꓟ ꓐꓱ ꓶ ꓠꓲꓸ ꓐꓯꓼ ꓟꓬꓱꓽ ꓕꓲ ꓫꓵꓽ ꓫꓵꓽ ꓬꓰ ꓢꓷ ꓠꓴ ꓠꓲꓹ ꓟ ꓔꓯ ꓠꓴ ꓙꓽ ꓟꓶˍ ꓟ ꓔꓯ ꓠꓴ ꓓꓵꓽ ꓙꓽ ꓔ ꓟ ꓚꓱꓹ ꓔꓯ ꓟꓲ ꓡꓰ ꓝꓲ꓿ ꓔꓯ ꓥꓳ ꓐꓯ ꓬꓲ ꓟꓶ ꓟꓽ ꓕꓳ ꓔ ꓕꓯ ꓮ ꓡꓲ ꓬꓰ ꓠꓹ ꓔ ꓠꓴ ꓔꓴ ꓔꓳ ꓢꓲ ꓠꓴ ꓦꓲ ꓘꓴꓽ ꓗꓪ ꓬꓲꓻ ꓙꓲˍ ꓟ ꓝꓮꓲ ꓠꓴ ꓐꓯ ꓞꓶꓽ ꓐꓯ ꓟꓲ ꓤ ꓔꓯ ꓘꓱꓹ ꓔꓱꓹ ꓢꓲ ꓗꓶꓸ ꓫꓵꓽ꓿ ꓖꓳ ꓡꓱ ꓟꓽ ꓥ ꓠꓬ ꓢꓲ ꓡꓲ ꓐꓰ ꓠꓴ ꓔꓬ ꓢꓲ ꓪꓽ ꓘꓴ ꓫꓵꓽ ꓕꓱ ꓡꓱ ꓫꓵꓽ ꓔꓯ ꓠꓴ ꓬꓰ ꓐ ꓡ ꓥꓳ꓿ ꓕꓲ ꓐꓱ ꓠꓬ ꓠꓲꓹ ꓟ ꓔꓯ ꓮ ꓡꓲ ꓓꓵꓽ ꓙꓽˍ ꓟ ꓮ ꓡꓲ ꓡꓯꓼ ꓡꓲ ꓩꓴ ꓢꓲ ꓩꓴ ꓗꓷ ꓩꓴˍ ꓟ ꓪꓴꓸ ꓠꓬꓲ ꓓꓵꓽ ꓙꓽ ꓠꓲꓹ ꓕꓱ ꓟ ꓠꓬ ꓪꓽ ꓜꓲ ꓣꓳ ꓠꓯꓸꓼ ꓗꓪ ꓐꓰ ꓶꓻˍ ꓟ ꓕꓯꓽ ꓢꓲ ꓛꓲ ꓢꓲ ꓠꓴ ꓔꓯ ꓟꓽ ꓔꓱꓹˍ ꓟ ꓚꓬ ꓖꓴ ꓗꓪ ꓥꓳꓽ ꓡꓰˍ ꓟ ꓚꓬ ꓖꓴ ꓗꓪ ꓛꓲ ꓝꓲ ꓡꓰ ꓡ ꓥꓳ꓿ ꓠꓬꓲꓽ ꓗꓪ ꓠꓬ ꓠꓴ ꓠꓲꓹ ꓟ ꓢꓲ ꓡꓲ ꓐꓰ ꓗ ꓡꓰꓳ ꓐꓯ ꓕꓯ ꓠꓴ ꓠꓯꓸꓼ ꓗꓪ ꓟꓽ ꓓ ꓘꓶꓻ ꓡꓶꓽ ꓓꓴ ꓠꓬ ꓮꓸ ꓫꓵ ꓥ ꓐꓯˍ ꓟ ꓔꓯ ꓠꓴ ꓧꓪ ꓐ ꓡ ꓠꓹ ꓢꓯꓼ ꓕꓵꓼ ꓓꓴ ꓬꓰ꓿ ꓓꓵꓽ ꓙꓽ ꓠꓬꓹ ꓕꓯ ꓠꓯ ꓠꓴ ꓪꓴꓸ ꓠꓶꓸ ꓗꓪ ꓢꓳꓼ ꓔ ꓟ ꓮꓽ ꓟꓬꓹ ꓓꓵꓽ ꓡ ꓐꓷˍ ꓥꓳ꓿ ꓓꓵꓽ ꓡ ꓟ ꓠꓯꓸꓼ ꓗꓪ ꓟꓽ ꓓ ꓠꓴ ꓐꓱ ꓶ ꓘꓶꓻ ꓡꓶꓽ ꓓꓴ ꓬꓲ ꓓꓽ ꓟ ꓮ ꓡꓲ ꓟ ꓥ꓾ ꓮꓸ ꓫꓵ ꓑꓶꓸ ꓓꓴ ꓕꓱ ꓟ ꓓꓵꓽ ꓡ ꓥ ꓐꓯˍ ꓟ ꓔꓯ ꓠꓴ ꓓꓵꓽ ꓙꓽ ꓢꓲ ꓬꓲ ꓚꓱꓹ ꓧꓪ ꓠꓽ ꓔ ꓡꓳ꓿ ꓮꓸ ꓫꓵ ꓪꓴꓸ ꓠꓬꓲ ꓕꓱ ꓟ ꓥꓪ ꓓꓵꓽ ꓙꓽ ꓠꓲꓹ ꓗꓪ ꓙꓽ ꓜꓲꓼ ꓠꓲꓹ ꓗꓪ ꓥꓪ ꓙꓽ ꓟꓶˍ ꓟ ꓗꓪ ꓕꓱ ꓟ ꓙꓳ ꓙꓳ ꓓꓵꓽ ꓡ ꓥ ꓐꓯˍ ꓟ ꓔꓯ ꓠꓴ ꓚꓲ ꓚꓲ ꓬꓲ ꓚꓲ ꓔꓯ ꓠꓴ ꓧꓪ ꓐ ꓡ ꓠꓽ ꓠꓴ ꓢꓯꓼ ꓕꓵꓼ ꓠꓽ ꓗꓹ ꓡꓳ꓿ ꓢ ꓗꓪ ꓠꓬ ꓳ-ꓪ-ꓔꓲ-ꓗꓲ ꓐꓯˍ ꓟ ꓠꓴ ꓓꓵꓽ ꓙꓽ ꓠꓲꓹ ꓮꓽ ꓘꓶꓸ ꓡꓳꓹ ꓬꓰˍ ꓟ ꓬꓲ ꓙꓲꓹ ꓗꓪ ꓠꓴ ꓑ ꓕꓲ ꓗꓪ ꓠꓴ ꓐꓰ ꓫꓸ ꓕꓱ ꓐ ꓡ ꓢꓴ ꓫꓸ ꓕꓱ ꓙ ꓢꓴ ꓢꓲ ꓡꓲ ꓟꓲ ꓡꓲ ꓠꓬꓹ ꓑꓳꓸ ꓚꓴ ꓑꓳꓸ ꓫꓸ ꓕꓱ ꓙ ꓡ ꓢꓴ ꓕꓲ ꓣꓳ ꓠꓬꓹ ꓐꓷ ꓠꓬ ꓟꓬꓽ ꓠꓬꓲ ꓙꓲ ꓖꓴ ꓙꓳ꓿ ꓖꓳ ꓡꓱ ꓟꓽ ꓠꓬꓹ ꓐꓷˍ ꓥ ꓟꓲ ꓠꓴ ꓔꓱꓹ ꓠꓴ ꓫꓸ ꓪ ꓕꓱ ꓢꓲ ꓖꓳ ꓟ ꓔꓯ ꓟꓲ ꓡꓲ ꓠꓹ ꓟ ꓐꓱ ꓶ ꓙꓽ ꓗꓷ ꓓꓴ ꓬꓲ ꓢꓯꓼ ꓕꓵꓼ ꓓꓴ ꓬꓲ꓿ ꓬꓲ ꓟꓶꓽ ꓠꓬ ꓕꓱ ꓡꓱ ꓫꓵꓽ ꓠꓴ ꓠꓲꓹ ꓟ ꓗꓪ ꓓꓵꓽ ꓙꓽ ꓟꓬꓽ ꓡꓰˍ ꓟ ꓥ ꓕ ꓑꓳꓸ ꓔꓯ ꓔꓳꓹ ꓜꓳꓽ ꓔꓬ ꓕꓯ ꓠꓴ ꓔꓱꓹ ꓠꓴ ꓝꓮꓲ ꓢꓷꓸ ꓠꓹ ꓟ ꓠꓬ ꓠꓴ ꓔꓱꓹ ꓠꓴ ꓠꓲꓹ ꓟ ꓟꓽ ꓣꓳ ꓣꓳ ꓠꓲꓹ ꓟ ꓟꓽ ꓐꓬ ꓐꓬ ꓝꓮꓲ ꓢꓯꓼ ꓖꓶ ꓢꓲ ꓫꓬꓹ ꓔꓱꓹ ꓠꓹ ꓟ ꓠꓴ ꓙꓽ ꓖꓶ ꓠ ꓗꓹ ꓡꓳ꓿ ꓖꓳ ꓟ ꓠꓬ ꓣꓳ ꓔꓱꓹ ꓣꓳ ꓣꓳ ꓠꓲꓹ ꓟ ꓘꓴꓽ ꓗꓪ ꓙꓳˍ ꓟ ꓔꓯ ꓣꓳ ꓔꓱꓹ ꓔꓱꓹꓼ ꓫꓬꓹ ꓑꓱꓹ ꓢꓲ ꓝꓮꓲ ꓓꓵꓽ ꓙꓽˍ ꓟ ꓜꓶꓻ ꓗꓪ ꓐꓰ ꓠꓴ ꓓꓵꓽ ꓙꓽˍ ꓟ ꓗꓪ ꓓꓰꓽ ꓬꓲ ꓙꓵꓹ ꓡꓳꓹ ꓬꓰˍ ꓟ ꓔꓯ ꓠꓴ ꓝꓮꓲ ꓧꓪꓸ ꓡꓰ ꓐ ꓡ ꓠꓹ ꓟ ꓐꓱ ꓶ ꓠꓴ ꓔꓱꓹ ꓠꓴ ꓢꓯꓼ ꓕꓵꓼ ꓠ ꓗꓹ ꓡꓳ꓿ ꓬꓲꓼ ꓤ ꓠꓬꓲ ꓤ ꓐꓴ ꓙꓽ ꓟꓶˍ ꓟ ꓠꓬ ꓙꓵꓻ ꓫꓵꓽ ꓥ ꓟꓲ ꓙꓳˍ ꓡꓳ꓿ ꓖꓳ ꓡꓱ ꓥ ꓟꓲ ꓖꓳ ꓟ ꓔꓯ ꓙꓲ ꓖꓴ ꓟꓽ ꓙꓳ ꓙꓳ ꓬꓲ ꓙꓵꓹ ꓟꓶ ꓫꓵ ꓖꓳ ꓢꓲ ꓙꓽ ꓟꓶ ꓢꓲ ꓠꓲꓹ ꓟ ꓫꓸ ꓔꓬ ꓫꓵꓽ ꓝꓮꓲ ꓟꓽ ꓥ ꓠꓬ ꓠꓴ ꓙꓽ ꓟꓶˍ ꓟ ꓜꓶꓻ ꓗꓪ ꓓꓰꓽ ꓠꓴ ꓙꓽ ꓟꓶˍ ꓟ ꓗꓳ ꓡꓳ ꓗꓪ ꓓꓰꓽ ꓠꓴ ꓠꓲꓹ ꓟ ꓔꓯ ꓗꓷ ꓦ ꓐꓷˍ ꓠꓬ ꓚꓵ ꓚꓵ ꓠꓴ ꓠꓯꓸꓼ ꓗꓪ ꓙꓲ ꓖꓴ ꓙꓳˍ ꓟ ꓒꓬꓱꓼ ꓡ ꓟꓽ ꓓ꓿ ꓣꓳ ꓐꓱ ꓶ ꓙꓲ ꓖꓴ ꓙꓳˍ ꓟ ꓣꓳ ꓕꓲ ꓝꓮꓲ ꓙꓽ ꓟꓶ ꓦ ꓟ ꓔꓯ ꓞꓽ ꓞꓽ ꓟꓲꓽ ꓒꓳꓹ ꓐ ꓡꓳ ꓫꓵꓽ ꓔꓯ ꓙꓽ ꓟꓶ ꓢꓲ ꓢꓯꓼ ꓕꓵꓼ ꓓꓴ ꓬꓰ ꓡꓰ꓿ ꓖꓳ ꓡꓱ ꓙꓽ ꓟꓶˍ ꓕꓯ ꓥ ꓟꓲ ꓙꓲ ꓖꓴ ꓙꓳ ꓚꓱꓹ ꓗꓪ ꓙꓽ ꓟꓶ ꓢꓲ ꓮ ꓡꓲ ꓬꓰ ꓠꓹ ꓟ ꓬꓲ ꓝꓲꓸ ꓢꓲ ꓗꓽ ꓗꓽ ꓓꓵꓽ ꓙꓽ ꓢꓲ ꓠꓴ ꓓꓵꓽ ꓙꓽ ꓪ ꓟ ꓔꓯ ꓕꓶꓽ ꓗꓪ ꓐꓳ ꓔ꓿ ꓖꓳ ꓟ ꓠꓬ ꓠꓴ ꓟꓲꓽ ꓬꓰˍ ꓕꓯ ꓠꓴ ꓐꓱ ꓶ ꓙꓲ ꓖꓴ ꓙꓳˍ ꓥꓳ꓿ ꓖꓳ ꓡꓱ ꓟꓽ ꓥ ꓠꓴ ꓠꓲꓹ ꓟ ꓘꓴꓽ ꓗꓪ ꓙꓳˍ ꓟ ꓠꓲꓹ ꓟ ꓠꓹ ꓟ ꓕꓲ ꓫꓵꓽ ꓫꓵꓽ ꓔꓯ ꓠꓴ ꓬꓲ ꓙꓲ ꓖꓳ ꓢꓲ ꓓꓵꓽ ꓙꓽ ꓠꓬꓹ ꓐꓷˍ ꓠꓬ ꓠꓴ ꓐꓱ ꓶ ꓙꓲ ꓖꓴ ꓟꓽ ꓙꓳˍ꓿ ꓙꓲ ꓖꓴ ꓙꓳˍ ꓟ ꓗꓪ ꓣꓳ ꓐꓴ ꓙꓽ ꓜꓲꓼ ꓢꓲ ꓓꓵꓽ ꓙꓽ ꓢꓲ ꓟꓲꓽ ꓬꓰ ꓐ ꓡꓰ ꓝꓲ꓿ ꓮꓽ ꓙꓵ ꓢꓴ ꓧꓪꓸ ꓧꓪ ꓔꓬ꓿ ꓕꓱ ꓕꓲ ꓐꓽ ꓗꓪ ꓠꓬ ꓮ ꓣꓱꓽ ꓡꓲ ꓢꓴ ꓢꓰꓼ ꓔꓯ ꓠ ꓠꓹ ꓢꓲ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓴ ꓔꓯ ꓒꓴ ꓖꓴ ꓩꓴ ꓡ ꓥꓳ꓿ ꓠ ꓠꓹ ꓘꓳ ꓣꓴ ꓢꓴ ꓢꓰꓼ ꓪꓽ ꓣꓳ ꓗꓷ ꓬꓲ ꓡꓯ ꓮꓽ ꓙꓵ ꓢꓴ ꓧꓪ ꓧꓪ꓿ ꓫꓵꓽ ꓥꓶ ꓗꓪ ꓡꓰ ꓠꓴ ꓡꓲ ꓢꓴ ꓫꓵꓽ ꓔꓯ ꓠꓲꓹ ꓠꓴ ꓐꓰ ꓙꓵꓻ ꓒꓴ ꓬꓰ ꓒꓲ ꓡꓰ ꓠꓴ ꓞꓹ ꓓꓳ꓿ ꓠꓴ ꓡꓲ ꓢꓴ ꓫꓵꓽ ꓔꓯ ꓠꓲꓹ ꓠꓴ ꓐꓰ ꓟꓲ ꓠꓯ ꓢꓲ ꓠꓲ ꓔꓯ ꓢꓯꓼ ꓕꓵꓼ